ꓕꓲ ꓟꓵ ꓡꓰ ꓕꓲ ꓟꓴꓽ ꓗꓪ ꓔꓬ ꓟ ꓮꓽ ꓐꓽ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓡꓳꓸ ꓔꓬ ꓟ ꓟꓴꓽ ꓗꓪ ꓝꓲ ꓓꓴ ꓐꓴ ꓑꓮꓽ ꓦꓬꓼ ꓠꓬꓲ ꓥ ꓡꓳ꓿ ꓖꓶ ꓥꓳꓽ ꓗꓪ ꓐꓰ ꓟꓴꓽ ꓗꓪ ꓝꓲ ꓓꓴ ꓔꓯ ꓮꓠ-ꓙꓬ-ꓡꓴ-ꓢ ꓐꓯˍ ꓟ ꓥꓳ꓿ ꓬꓲ ꓟꓸ ꓟꓲ ꓠꓬ ꓜꓲꓽ ꓟꓴꓽ ꓝꓲ ꓓꓴ ꓐꓯˍ ꓟ ꓥ ꓡꓳ꓿ ꓟꓴ ꓕꓲ ꓗꓪ ꓟꓴꓽ ꓗꓪ ꓝꓲ ꓓꓴ ꓐꓴ ꓠꓬ ꓪꓴ-ꓢ ꓡꓰ ꓬꓲ ꓪꓽ ꓔꓯ ꓢꓷꓸ ꓠꓲꓹˍ ꓐꓰ ꓜꓽ ꓜꓲꓼ ꓠꓲꓹ ꓧꓳꓽ ꓖꓶ ꓔ ꓟ ꓦ ꓜꓴ ꓥ ꓡꓳ꓿ ꓬꓲ ꓪꓽ ꓬꓰˍ ꓟ ꓟꓲꓽ ꓠꓬ ꓪꓴ-ꓢ ꓠꓲꓹ ꓡꓶꓽ ꓔꓯ ꓛꓳ ꓐꓲ ꓡꓲ ꓝꓲˍ ꓟ ꓐꓰ ꓟꓲ ꓠꓯ ꓡ ꓞꓳ ꓐꓴ ꓔꓯ ꓡꓳꓸ ꓙ ꓔ ꓙ ꓠꓹ ꓟ ꓐꓱ ꓥ ꓡꓳ꓿ ꓟꓴꓽ ꓗꓪ ꓝꓲ ꓓꓴ ꓔꓯ ꓟꓳꓸ ꓐꓯˍ ꓠꓬ ꓦ ꓗꓳꓸ ꓓꓵꓽˍ ꓡꓰ ꓥ ꓢꓲ ꓧꓪ ꓗꓳꓸ ꓓꓵꓽ ꓟꓽ ꓙꓳ꓿ ꓟꓲ ꓠꓯ ꓡ ꓞꓳ ꓐꓴˍ ꓡꓰ ꓐꓰ ꓤ ꓑꓸ ꓤ ꓐꓰ ꓤ ꓟꓶ ꓤ ꓥ ꓟꓲ ꓟꓲ ꓟꓽ ꓖꓶ꓿ ꓟꓳꓸ ꓖꓶ ꓓꓴ ꓕꓳ ꓶ 91 ꓕꓱ 11 ꓝꓲꓸ ꓗꓪ ꓮ ꓡꓲꓳ ꓐꓯ ꓠꓬ ꓬꓲ ꓡꓰ ꓠꓴ ꓚꓱꓹ ꓮꓽ ꓙꓵ ꓗꓪ ꓠꓴ ꓔꓯ ꓔ ꓙ ꓠꓹ ꓟ ꓬꓲ ꓟꓴꓽ ꓗꓪ ꓝꓲ ꓓꓴ ꓐꓴ ꓔꓯ ꓕꓴ ꓪꓽ ꓖꓶˍ ꓡꓳ ꓐꓰ ꓢꓲꓽ ꓫꓬ ꓕꓳ ꓶ ꓗꓪ ꓐꓳ ꓔ ꓟ ꓥ ꓡꓳ꓿ ꓪꓴ-ꓢ ꓡꓰ ꓬꓲ ꓟꓴꓽ ꓗꓪ ꓝꓲ ꓓꓴ ꓔꓯ ꓣꓳ ꓔꓯ ꓡꓳꓸ ꓙ ꓔ ꓙ ꓠꓹ ꓟ ꓐꓱ ꓙꓵꓽ ꓪ ꓖꓶ ꓔ ꓟ ꓥ ꓡꓳ꓿ ꓝꓮꓲ ꓟ-ꓕꓲ ꓕꓳ ꓶ 18 ꓕꓱ 10 ꓝꓲꓸ ꓗꓪ ꓤ ꓟꓳ ꓤ ꓠꓱꓹ ꓤ ꓕꓱ ꓟꓬ ꓗꓪ ꓟ ꓕꓲ ꓣꓳ ꓔꓯˍ ꓟꓲ ꓠꓴ ꓪꓽ ꓟꓳꓻ ꓟꓽ ꓟꓴ ꓕꓽ ꓬꓲ꓿ ꓠꓴ ꓪꓽ ꓔꓯ ꓥꓪ ꓐꓯ ꓖꓶˍ ꓠꓬꓲ ꓟꓴꓽ ꓗꓪ ꓕꓯꓽ ꓢꓲ ꓗꓪ ꓔꓬ ꓟ ꓬꓲ ꓪꓽ ꓝꓲ ꓓꓴ ꓠꓬ ꓮ ꓕꓯˍ ꓟꓲ ꓟꓴꓽ ꓗꓪ ꓗꓪ ꓔꓬ ꓟ ꓥꓪ ꓐꓹ ꓐ ꓬꓲ ꓒꓬꓱꓽ ꓔꓯ ꓟꓳꓻˍ ꓡꓳ ꓐꓰ ꓢꓲꓽ ꓫꓬ ꓕꓳ ꓶ ꓗꓪ ꓐꓯ ꓔ ꓟ ꓥ ꓡꓳ꓿ ꓣꓳ ꓔꓯ ꓡꓳꓸ ꓔꓬ ꓟ ꓟꓴꓽ ꓗꓪ ꓝꓲ ꓓꓴ ꓔꓬ ꓟ ꓔꓯ ꓢꓲ ꓒꓽ ꓬꓰ-ꓢꓴ ꓠꓬ ꓐꓯ ꓖꓶ ꓔ ꓟ ꓥ ꓡꓳ꓿ ꓟꓴꓽ ꓗꓪ ꓝꓲ ꓓꓴ ꓐꓴ ꓠꓬ ꓟꓲ ꓠꓯ ꓡ ꓞꓳ ꓐꓴ ꓓꓴꓽ ꓙꓽ ꓔꓬ ꓟ ꓕꓱ ꓡꓱ ꓐꓰ ꓬꓰˍ ꓟ ꓟꓲꓽ ꓗꓪ ꓟꓽ ꓥꓳꓽ ꓡꓰ ꓠꓹ ꓟ ꓮ ꓕꓯ ꓥ ꓟꓲ ꓬꓲꓻ ꓙ ꓔ ꓙ ꓢꓴ ꓥ ꓡꓳ꓿ ꓖꓳ ꓡꓱ ꓥ ꓟꓲ ꓟꓴꓽ ꓗꓪ ꓝꓲ ꓓꓴ ꓐꓴ ꓠꓬ ꓟꓲ ꓠꓯ ꓡ ꓞꓳ ꓐꓴ ꓮꓽ ꓙꓵ ꓔꓯ ꓪꓴ-ꓢ ꓡꓰ ꓖꓶ ꓔ ꓟ ꓙꓵꓽ ꓪ ꓔꓯ ꓠꓬ ꓟꓽ ꓑꓲ ꓔ꓿ ꓖꓳ ꓡꓱ ꓥ ꓟ ꓪꓴꓸ ꓠꓬꓲ ꓟꓲ ꓠꓯ ꓡ ꓞꓳ ꓐꓴ ꓮꓽ ꓙꓵ ꓟꓶˍ ꓟ ꓙꓵꓽ ꓪ ꓔꓯ ꓣꓱꓽ ꓙꓲˍ ꓟ ꓥ ꓡꓳ꓿ ꓟꓴꓽ ꓗꓪ ꓝꓲ ꓓꓴ ꓐꓴ ꓠꓬ ꓟꓲ ꓠꓯ ꓡ ꓞꓳ ꓐꓴ ꓔꓯ ꓙꓳ ꓡꓰ ꓠꓹ ꓟ ꓟꓽ ꓬꓰ꓿ ꓮꓽ ꓟꓬꓹ ꓛꓲ ꓙꓲˍ ꓟ ꓕꓲ ꓒꓳꓹ ꓗꓪ ꓐꓰ ꓣꓳ ꓔꓯ ꓬꓲꓻ ꓙ ꓢꓴ ꓥ ꓡꓳ꓿ ꓡꓳꓸ ꓙ ꓢꓴˍ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓮ ꓕꓯ ꓥ ꓟꓲ ꓪꓽ ꓘꓴ ꓠ ꓗꓹ ꓡꓳ꓿ ꓡꓳꓸ ꓔꓬ ꓟ ꓟꓴꓽ ꓗꓪ ꓝꓲ ꓓꓴ ꓪꓽ ꓘꓴ ꓘꓶꓽ ꓠꓬ ꓥꓪ ꓔꓯ ꓡꓳꓸ ꓙ ꓔꓬ ꓟ ꓟꓴꓽ ꓗꓪ ꓝꓲ ꓓꓴ ꓐꓹ ꓐ ꓡꓰ ꓥꓪ ꓔꓯ ꓠꓴ ꓪꓽ ꓠꓯꓸꓼ ꓗꓪ ꓡꓯꓼ ꓙꓱ ꓔ ꓠꓬꓲ ꓥꓪ ꓠꓴꓽ ꓔꓯ ꓙꓲˍ ꓟ ꓐꓰ ꓔꓱꓹˍ ꓟ ꓙ ꓖꓴ ꓗꓪ ꓧꓳꓽ ꓟꓳꓸ ꓖꓶ ꓢꓲ ꓡꓳꓸ ꓙ ꓒꓳꓽ ꓙ ꓖꓶ ꓡꓯ꓿ ꓮꓽ ꓟꓯꓸ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓛ ꓟꓳ ꓪ꓿